ᑕᑯᓚᐅᖅᓯᒪᔭᓯ ᐅᓐᓄᒃᑯᑦ ᐅᑉᓗᒥ July 19-ᖑᑎᓪᓗᒍ, ᐅᕙᖓ Abraham ᑕᕐᕋᓕᒃ, ᑕᒪᖓ ᐃᖃᓗᖕᓂᑦ. ᐅᓐᓄᒃ ᑕᑯᒃᓴᐅᓂᐊᖅᑐᑦ ᕿᑎᖃᑦᑕᓕᖅᑎᓪᓗᒋᑦ ᐊᐅᔭᒃᑯᑦ, ᑕᐃᑲᓂ 1984-ᒥᑦᑕᓗᕐᔪᐊᓂ, ᑖᒃᑯᐊ ᕿᑎᒃᑐᑦ ᑕᑯᓂᐊᕋᑉᑎᒍ, ᑐᒡᓕᕆᓗᒍ ᖃᔭᓕᐅᖅᑐᑦ ᑕᐃᑲᓂ ᐊᕐᕕᐊᓂ, ᐹᐱ ᓱᓗᒃ ᑖᓐᓇ ᐋᖅᑭᒃᓱᖅᓯᒪᔭᖓ ᓄᑕᐅᙱᓚᐅᔭᕆᕗᖅ, ᑕᑯᓂᐊᕐᒥᔪᒍᑦ ᐊᒻᒪ ᑭᖑᓪᓕᖅᐹᕆᓗᒍ Simon ᓯᒡᔭᕆᐊᖅ ᐃᒻᖏᕐᓂᐊᕐᒪᑦ ᑕᒪᐅᓇ ᑕᑯᒃᓴᐅᓚᐅᖅᓯᒪᔪᑎᒍᑦ. ᓯᕗᓪᓕᕐᒥ ᑖᒃᑯᐊ ᕿᑎᒃᑐᑦ ᑕᐃᑲᓂ ᑕᓗᕐᔪᐊᓂ ᑕᑯᓂᐊᕋᑉᑎᒍ ᒧᒥᓗᕿᖅᑳᕐᓗᑎᒃ, ᒧᒥᒻᒫᒃᑲᓐᓂᕐᓂᐊᕐᒪᑕ ᓄᒥᕐᓂᕋᕐᓗᑎᒃᓗ ᐱᓂᐊᕆᕗᑦ. ᑕᐅᑐᓚᐅᕐᒥᓚᕗᑦ. ᑎᒋᖅᑐᓂ ᐊᕐᓇᖅ ᐃᓕᒌᒃᑯᑎᒃ ᐊᑭᖅᑳᖅᓴᐅᑎᕙᒃᑐᑦ ᓄᒥᖅᓱᑎᒃ. ᑲᑎᓪᓗᒋᑦᑎᐊᖑᔪᑦ ᐃᓕᒌᒃᑯᑎᒃ ᑎᒋᖅᑐᑦ. ᑖᑉᑯᐊᑦᑕᐅᖅ ᐱᖓᓲᔪᑦ ᐃᓱᒪᓕᐅᖅᑎᑦ ᐃᒃᓯᕙᔪᑦ ᖁᒻᖏᐊᖁᔭᐅᑉᓗᑎᒃ ᖃᓄᖅ ᑎᒋᖅᑐᑦ ᓄᒥᖅᐸᒋᐊᒃᓴᐃᑕ. ᐊᓕᐊᓇᕐᓂᖅᓴᐅᔪᓂᒃ ᐊᔪᐃᓐᓂᖅᓴᐅᔪᓂᒡᓗ ᕿᓂᖁᓪᓗᑎᒃ ᐃᓱᒪᓕᐅᖅᑎᑕᐅᕙᒃᑐᑦ. ᑖᑉᑯᐊ ᐃᓱᒪᓕᐅᖅᑎᐅᔪᑦ ᒫᑭ ᐱᓇᖅᑐᖅ, ᓴᓖᓐ ᓂᙵᕐ, ᐊᕐᕕᓕᒡᔪᐊᕐᒥᐅᑕᖅ, ᑕᐃᕕᑦ ᐃᒍᑦᑕᖅ, ᑕᓗᕐᔪᐊᕐᒥᐅᑕᖅ ᐱᖓᓱᒋᕐᓗᒍ. ᐊᑐᖅᑐᕆᐊᖅᑎᑦᑕᐅᖅ ᐅᖅᓱᖅᑑᕐᒥᑦ ᐊᖁᐃᓯᒪᔪᑦ ᐊᑐᖅᑐᕆᐊᕆᐊᖅᑐᖅᓱᑎᒃ. ᐃᓕᖅᑭᑯᐊᖅ ᐅᓗᐊᕋᖅᑎᐅᔪᖅ, ᐃᓄᒃ ᐸᐅᓗᓯ ᑐᓂ ᐋᖅᑯᐊᕐᓗ ᑭᑖᖅᑎᐅᓪᓗᑎᒃ. ᑖᒃᑯᐊ ᓯᕗᓪᓕᖅᐹᖑᔪᑦ ᓄᒥᖅᑐᓂ Roy Cockney, ᑖᒻᓇᓗ Barbara Atchew, ᖁᕐᓗᖅᑐᕐᒥᐅᑕᖅ. Next, Bill Lau and Jesse Lau, would you get on the floor, please? Sam Kulittana and Alice Aliki. Sam Kulittana, Coppermine, Alice Aliki, ᑕᓗᕐᔪᐊᖅ. Number 4, Kathy Lyle and Donald Havillier. Number 5, John Manilak, Bessie Asivak. ᑕᓗᕐᔪᐊᕐᒥᐅᑕᖅ ᑕᒪᕐᒥᒃ. ᓇᒥᒃᑯᐊ, John Manilak. John Monroe. Number 6, Sarah Pullat, Sarah Taktu. ᑕᓗᕐᔪᐊᕐᒥᐅᑕᖅᑕᐅᖅ. Number 7 couples, Julia Cockney and Tim Cockney. Number 8, E519, ᓇᐸᑦᓯᑲᓪᓚᒃ, and ᑎᑭᒃ ᐅᒃᐸᖅᑯᖅ. Number 10, Stanley Klinkenberg and Margaret Kanayuk. That's it. ᑭᖑᓪᓕᖅᐹᑦ ᓄᒥᖅᑖᕐᒪᑕ ᑕᒪᐃᑕ ᓄᒥᓵᖅᑐᑦ ᐊᑕᐅᑦᑎᒃᑯᑦ ᑎᑲᖁᔭᐅᕙᒃᑐᑦ ᐃᓱᒪᓕᐅᖅᑎᓪᓗᒋᑦ ᑭᑐᑦ ᑎᑲᖅᑐᑦ ᐊᑭᓐᓂᐊᕐᒪᖔᑕ. There was a tie between couple number 4, which were Kathy Lyle and Donald Hamuryuak, and Joanne Saittok and Rhoda Nanook. ᑖᒃᑯᐊ ᐊᔾᔨᒌᖅᑲᐅᔪᑦ ᑕᒪᕐᒥᒃ 20 points ᖃᖅᓱᑎᒃ. Give them a big hand. Second place was couple number 2, Jesse and Bill Lyle, with 21 points. With 23 points. ᑖᒃᑯᐊ ᐊᑭᒪᔪᑦ ᐅᓗᒃᑲᖅᑑᕐᒥᐅᑕᖅ Stanley Klinkenberg ᑕᕝᕙᓗ Margaret Kanayuk. Stanley Klinkenberg ᐊᒻᒪᓗ Margaret Kanayuk ᑕᐃᒃᑯᐊ ᐊᑭᖅᑲᐅᔪᑦ. Thank you. ᓇᓕᐊᒃᑭᐊᖅ ᓵᓚᒃᓴᖅᑲᐅᕙ, ᑖᒃᑯᐊ ᒧᒥᖅᑐᑦ ᑕᐃᑲᓂ ᓄᒥᕐᓂᕋᖅᖢᑎᒃ ᑕᓗᕐᔪᐊᕐᒥ ᕿᑎᕐᒥᐅᑕᑐᑦ ᐃᓕᖅᑯᓯᖃᒻᒪᕆᖅᑲᐅᔪᑦ. ᒫᓐᓇᓕ ᑕᐃᑯᖓ ᐊᕐᕕᐊᓄᑦ ᑐᕌᕐᓂᐊᕋᑉᑕ, ᑖᓐᓇ ᐹᐱ ᓱᓗᒃ ᐋᖅᑭᒃᓱᖃᑕᐅᓚᐅᖅᓯᒪᔮ, ᑖᒃᑯᐊ ᐊᕐᕕᐊᕐᒥᐅᑦ ᖃᔭᓕᐅᖅᑎᓪᓗᒋᑦ ᑖᓐᓇ ᑕᐅᑐᖕᓂᐊᕆᕙᕗᑦ. ᖃᔭᐃᑦ ᑕᐃᒃᑯᒪᓂ ᐃᓄᖕᓄᑦ ᐊᑐᒐᐅᕙᓚᐅᖅᓯᒪᕗᑦ, ᑭᓯᐊᓂᓕ ᐅᑉᓗᒥ ᐊᑐᖅᑕᐅᕙᒍᖕᓂᐊᖅᑑᒐᓗᐃᑦ. ᐃᓅᓂᓗᒍᑎᒋᕙᓚᐅᖅᓯᒪᕙᐃᑦ ᐊᐅᓪᓛᖅᑕᕈᑎᒋᑦᑕᖅᖢᒋᓪᓗ ᓄᓇᒥ, ᑐᒃᑐᓂᒡᓗ ᐃᑳᖅᑐᓂᒃ ᐃᒫᓂ ᑲᐴᖅᐸᓚᐅᖅᓯᒪᕗᑦ ᖃᔭᒃᑯᑦ. ᐸᐅᓯᕐᕕᖏᓪᓗ ᐅᓯᕝᕕᐅᕙᓚᐅᖅᓯᒪᕗᑦ ᐱᖁᑎᓂᒃ ᑕᒡᔭᓕᕌᖓᑕ. ᐊᓯᐊᕐᒥᐅᑦ ᖃᔭᖏᑦ ᐊᒥᕐᓂᒃ ᓴᓇᓯᒪᕙᓚᐅᖅᐳᑦ, ᑭᓯᐊᓂᓕ ᑕᕆᐅᕐᒥᐅᑦ ᖃᔭᖏᑦ ᓇᑦᓯᕐᓂᒡᓕ ᐊᒥᖃᖅᑯᓪᓗᑎᐅᒐᓗᐊᖅ. ᑖᒻᓇ ᑕᑯᑎᑦᓯᓂᐊᖅᑐᖅ ᖃᓄᖅ ᐊᓯᐊᕐᒥᐅᑦ ᖃᔭᖏᑦ ᓴᓇᔭᐅᕙᒃᓯᒪᓐᓂᕐᒪᖔᑕ. ᑭᐊ, ᐊᐅᔭᒃᑯᑦ ᑳᔾᔪᐊᒥᐊᑐᐊᓕᕌᖓᑕ ᑖᕗᖓᒥᐊ, ᖃᔭᖅᑐᒥᐊᑐᐊᖅᑕ ᖃᓕᓐᓂᐊᕆᐊᓗᐊᖅᑕ ᖃᔭᖅᑐᓄᑦ ᐃᑉᓱᒥᐊᓗᐊᖅ. ᑭᐊ, ᓂᐅᓚᐅᕌᖓᑕ ᐊᖅᐱᓐᓂᓪᓗ ᐸᐅᓇᓂᓪᓗ ᓂᕆᓚᐅᕋᔮᖅᐸᑭᓐᓇᖅᑕ ᐅᓪᓗᑕᔪᐊ ᑲᓕᓐᓂᐊᑐᐊᔪᐊᑦᑕ. ᓈᒪᐅᑎᖓᕋᓗᑐᐊᕌᕕᑦ ᐅᐸᒃᑲᓂ ᐊᖅᑲᐅᐹᑐᐃᓐᓇᐅᓱᒃᑐᖅ ᐃᓛᓐᓂ. ᖃᔭᖅᑐᖅᑕᖃᑦᑕᕐᓂ ᒪᓚᐅᓚᕋᓗᒥᐊᔪᐊᓕᓛᑦ ᖃᔭᖅ ᑭᓂᐸᑐᐊᕌ ᐅᓯᓐᓇᖅᑐᖅ. ᐊᓱ ᖃᔭᓕᕋᐅᔭᑐᐊᕌᖓᑕ ᐃᓚᖏᑦ ᑕᓪᓕᒪᔪᐊᓂᒃ ᐊᒥᖃᔪᔪᑦ. ᐃᓚᖏᑦ ᓯᑕᒪᓂᒃ ᐊᒥᖃᖅᖢᑎᒃ ᓇᑉᐸᕐᒥᓪᓗ. ᐊᒻᒪ ᖃᔭᓕᐅᕋᔭᐃᑦ ᐱᖓᓱᑦᓈᓂᒃ ᐊᒥᖃᖅᖢᑎᒃ ᐊᒥᔪᓚᐅᖅᑐᓗ. ᑖᒧᖓ ᑕᓯᕐᒧᑦ ᐃᒫᖅᖢᒋᑦ, ᕿᖅᑲᓯᖅᖢᒋᑦ ᐅᓐᓄᐊᓗᒃᑖᖅ ᑭᓂᐅᖅᓯᔪᔪᑦ. ᐅᑉᓛᒐᔮᓴᓈᒃᑯᑦ ᐊᕐᓇᑦ ᑕᐃᒃᑯᓄᑦ ᐊᒥᕐᓂᐊᓄᑦ ᐅᑉᓚᓗᕋᕆᐅᔪᑦ. ᑕᐃᒃᑯᐊ ᑖᒃᑯᓇ ᖃᔭᓕᖕᓂᒃ ᐱᑖᕋᔭᔪᑦ. ᐱᑖᕈᐊᒃ. ᖃᔭᒃᓴᕆᐊᖅᑐᐊᕌᖓᒥᒃ ᑖᕙ ᓇᐹᖅᑐᕆᐊᖅᑐᐊᖅᖢᑎᒃ, ᑭᓐᑕᕆᐊᖅᑐᐊᖅᖢᑎᒃ, ᓇᐹᖅᑐᕆᐊᖅᖢᒃ ᓇᒃᓴᐅᔪᑦ. ᒪᓐᓇ ᐊᑦᓯᒃᐱᒃᓴᓂᒃ ᓯᓕᑦᑐᕈᐊᖅᖢᒃ ᐊᑭᕈᓗᐃᑦ. ᑖᒃᑯᐊᓕ ᐊᑖᓂ ᐃᐅᖓᔪᑦ ᑎᒃᐱᐅᒻᒪᑕ. ᑕᒪᓐᓇ ᖃᔭᐅᓗᐊᓂ ᕿᓗᒐᐅᔭᑐᐊᑦᑐᑦ ᓯᐊᓂᐅᒻᒪᑕ. ᑕᐃᒃᑯᐊᓕ ᐊᐳᒻᒪᒥ ᑖᒃᑯᐊ ᑖᕗᖓ ᐊᐳᒻᒪᐅᒻᒪᑦ. ᑖᒃᑯᐊ ᐃᓗᐊᓂ ᓴᓐᓂᖅᑎᖅᓯᒪᔪᑦ ᐊᔮᖑᒻᒪᑕ. ᐅᓪᓗᑎᔭᑦ ᓯᖅᑯᑎᐅᑎᐅᕐᓂᒃ ᑲᖏᓐᓂ ᖃᓐᕌᒪᓕᐅᒃᑐᑦ. ᐅᓪᓗᑎᓐᓇᑦ ᐋᖃᓗᓗᒐᓗᐃᑦ. ᔮᓗ ᐳᑐᕈᒃᑐᑦ ᖃᔭᖅ. ᐊᒥᕐᓂᐊᓚᑕ ᖃᔭᖅ ᒥᖅᓱᕐᓂᐊᓚ ᐊᒪᕈᕐᓕᑐᖅ ᐳᓐᓇᕐᓂᕕᓂᖅᑕᕋᕋᒪᑦ ᐃᖃᓗᐃᓪᓗ ᐊᓗᒃᓴᐃ. ᑕᒃᑲᒻᓇ ᖃᔭᐅᓗᐊ ᐅᖅᑭᖅᑎᒥᐊᑐᐊᖅᖢᒍ ᐱᐅᖅ. ᓯᐊᒍ ᐊᐅᓇᓵᓕᔪᖅᑕ. ᐃᓗᐊ ᑭᐊ ᐅᖅᓱᖅᑕᖅᖢᒍ ᓯᓚᑖᒥᓕᓪᓗ. ᐅᑉᓛᒐᔮᓴᓈᒃᑯᑦ ᐊᕐᓇᑦ. ᑕᐃᒃᑯᓄᑦ ᐊᒥᕐᓂᐊᓄᑦ ᐅᑉᓚᓗᕋᕆᐅᔪᑦ. ᑕᐃᒃᑯᐊ ᒥᖅᓱᒃᑯᑦ. ᑖᒃᑯᓇ ᖃᔭᓕᖕᓂᒃ ᐱᑖᕋᔭᔪᒻᒪᑕ ᐱᑖᕈᐊᒃ. ᒥᖅᓱᕐᓂᐊᖅ ᐅᑕᖅᑭᐅᒥᐊᑐᐊᔪᑦ. ᑕᒃᐸᓂ ᐊᒥᕐᓂᐊᖅ. ᑏᑐᕈᐃᕋᓗᑦ ᐋᓂ ᐊᒥᐅᓯᐊᕌᖓᒥ ᖁᕕᐊᓱᔪᐊᖅᐸᒃᐸᑦ ᐊᒃᓱᒐᔮᖑᒐᒥ. ᐃᒫ. ᐃᓚᖓᑕ ᒥᖅᑯᑎᓂᒃ ᒪᓗᕋᓗᑦ ᐋᓂ ᐊᒥᐅᓯᐊᔪᑦ. ᐊᒃᓱ, ᐊᒃᓱ. ᐸᓂᑦᑐᐊᕌᑕ ᓇᖏᐊᕆᒃᓱᒥᐊᓗᐊ ᑭᓄᐸᑦᑐᐊᕌᖓᑕ ᓇᖏᐊᕐᓇᕆᑦᑐᒐᓗᐊᖅ. ᐱᓱᑦᑐᑎᒋᓛ ᓇᑯᓗᓱᓐᓇᖅᓯᕆᐊᖃᓚᖓ. ᐃᓘᓱᒫᖅᓱᐊᓗᒃᑲᑕ ᐅᕙᓵᓗᒃᑐᓪᓘᓐᓃᑦ. ᔭᒃᑭᐅᒥᓇᖅᑐᒥᐊᓱᑦ. Especially in research and development. And the government plans to establish a Newfoundland and Labrador Economic Council to focus on provincial culture. A well-known New York underworld figure, Sam Galante, and an associate have been gunned down. Galante and Nino Coppola were attacked by having lunch at a Brooklyn restaurant. Galante was said to be head of the ᐊᕐᕕᓂᓕᕋᓗᒥᐊᓗᐊᕐᓂᒃ, ᖁᓕᕋᓗᒥᐊᓗᐊᕐᓂᒃ, ᑲᓕᑦᑐᐊᓗᒐᑉᓯ ᑖᒃᑯᖓ ᓇᕐᔪᑎᓯᒪᔪᓗᐊᕐᓂᒃ, ᖃᐃᖃᑦᑕᑐᐊᓘᔪᓯ. ᑖᒃᑯᐊ ᖃᔭᓕᐅᖅᑐᑦ ᐊᕐᕕᐊᓂ ᑕᐅᑐᓵᕐᒥᔭᕗᑦ ᓄᑕᐅᙱᓚᐅᔭᖅᑐᖅ. ᑖᒃᑯᐊ ᖁᔭᓐᓇᒦᖅᐸᕗᑦ. ᑭᖑᓪᓕᖅᐹᒥ ᑖᓐᓇ ᓴᐃᒪᓐ ᓯᒡᔭᕆᐊᖅ ᐃᒻᖏᖃᑦᑕᖅᑎᓪᓗᒍ ᑕᒡᕙᓂ ᐃᖃᓗᖕᓂ ᑐᓴᕐᓂᕆᔭᐅᔾᔪᐊᓚᐅᖅᓯᒪᖕᒪᑦ ᑕᐅᑐᖕᓂᐊᕐᒥᒐᑉᑎᒍ. ᐊᑏᒎᖅ ᓯᒡᔭᕆᐊᖅ.